ꓮꓽ ꓙꓵ ꓢꓴ ꓧꓪ ꓧꓪ ꓟꓲ ꓟꓲ ꓥꓯ ꓫꓵꓽ ꓫꓬ ꓢꓴ ꓑꓲ-ꓓ ꓛ ꓠꓯ ꓑꓮꓲ ꓦꓬꓼ ꓠꓬꓲ ꓥꓳ꓿ ꓫꓵꓽ ꓫꓬ ꓢꓴ ꓑꓲ-ꓓ ꓛ ꓠꓯ ꓔꓯ 1800 ꓘꓳꓼ ꓕꓯ ꓑꓲ ꓔꓲ ꓗꓴꓷꓼ ꓗꓴꓸ ꓮꓸ ꓡꓳ ꓒꓱ ꓗꓪ ꓬꓲ ꓔꓯ ꓦꓵꓻ ꓗꓷꓳ꓿ ꓫꓵꓽ ꓫꓬ ꓢꓴ ꓑꓲ-ꓓ ꓛ ꓠꓯ ꓥꓯ ꓬꓲ ꓞꓲꓼ ꓣꓳˍ ꓟ ꓕꓲ ꓙꓵꓹ ꓗꓪ ꓡꓲꓽ ꓬꓲ ꓠꓬ ꓪꓴ-ꓢ ꓔꓯ ꓮꓽ ꓟꓬꓹ ꓦ ꓡꓱˍ ꓟ ꓙꓵꓻ ꓠꓲꓹ ꓮꓽ ꓟꓬꓹ ꓙꓳˍ ꓟ ꓞꓳ ꓡꓯꓸ ꓤ ꓕꓲ ꓪꓽ ꓥꓳ꓿ ꓫꓵꓽ ꓫꓬ ꓢꓴ ꓑꓲ-ꓓ ꓛ ꓠꓯ ꓠꓬ ꓪꓴ-ꓢ ꓔꓯ ꓮꓽ ꓟꓬꓹ ꓦ ꓡꓱ ꓙꓵꓻ ꓠꓲꓹ ꓙꓳ ꓢꓴ ꓞꓳ ꓡꓯꓸ ꓕꓲ ꓪꓽ ꓥ ꓟ ꓪꓴꓸ ꓠꓬꓲ ꓬꓲ ꓞꓲꓼ ꓪꓴꓽ ꓡ ꓕꓯ ꓬꓲ ꓠꓬ ꓪꓴ-ꓢ ꓟꓲꓽ ꓟꓯꓻ ꓠꓹ ꓟ ꓓꓴꓽ ꓙꓽ ꓔ ꓟ ꓞꓳ ꓡꓯꓸ ꓤ ꓕꓲ ꓪꓽ ꓟꓲ ꓥꓳ꓿ ꓖꓳ ꓡꓱ ꓥ ꓟ ꓪꓴꓸ ꓠꓬꓲ ꓬꓲ ꓞꓲꓼ ꓪꓴꓽ ꓡ ꓕꓯ ꓬꓲ ꓠꓬ ꓪꓴ-ꓢ ꓟꓲꓽ ꓟꓯꓻ ꓠꓹ ꓟ ꓐꓱ ꓶ ꓔꓲ ꓒ ꓙꓳꓽ ꓦꓲ ꓗꓪ ꓫꓵꓽ ꓫꓬ ꓢꓴ ꓑꓲ-ꓓ ꓛ ꓠꓯ ꓠꓬ ꓔꓲ ꓒ ꓜꓴ ꓗꓪ ꓓꓴꓽ ꓡꓰ ꓪ꓿ ꓔꓲ ꓒ ꓙꓳꓽ ꓦꓲ ꓗꓪ ꓡꓳꓸ ꓔ ꓟ ꓔꓲ ꓒ ꓓꓽ ꓠꓬ ꓫꓵꓽ ꓫꓬ ꓢꓴ ꓑꓲ-ꓓ ꓛ ꓠꓯ ꓪꓴ-ꓢ ꓔꓯ ꓦ ꓡꓱˍ ꓟ ꓖꓳ ꓟ ꓡꓰ ꓟꓽ ꓞꓲ ꓙꓵꓻ ꓠꓲꓹ ꓮꓽ ꓟꓬꓹ ꓙꓳˍ ꓟ ꓔꓯ ꓢꓷꓸ ꓟ ꓪꓴꓸ ꓠꓬꓲ ꓔꓲ ꓒ ꓓꓽ ꓠꓬ ꓫꓵꓽ ꓫꓬ ꓢꓴ ꓑꓲ-ꓓ ꓛ ꓠꓯ ꓔꓯ ꓠꓴ ꓠꓬ ꓮꓽ ꓟꓬꓹ ꓦ ꓡꓱ ꓐꓳˍ ꓟ ꓔꓲ ꓒ ꓕꓲ ꓪꓽ ꓛꓱꓼ ꓡ ꓥꓳ ꓐꓰ ꓬꓲ ꓫꓸ ꓕꓱ ꓗꓷꓳ꓿ ꓫꓵꓽ ꓫꓬ ꓢꓴ ꓑꓲ-ꓓ ꓛ ꓠꓯ ꓬꓲ ꓠꓬ ꓙꓵꓻ ꓠꓲꓹ ꓮꓽ ꓟꓬꓹ ꓙꓳˍ ꓟ ꓞꓳ ꓡꓯꓸ ꓤ ꓕꓲ ꓪꓽ ꓥꓳ꓿ ꓬꓲ ꓙꓵꓻ ꓠꓲꓹ ꓙꓳˍ ꓟ ꓠꓬ ꓫꓵꓽ ꓫꓬ ꓟ ꓦ ꓕꓲ ꓪꓽ ꓡꓰ ꓐꓰ ꓙꓵꓻ ꓠꓲꓹ ꓙꓳˍ ꓟ ꓞꓳ ꓡꓯꓸ ꓤ ꓕꓲ ꓪꓽ ꓥꓳ꓿ ꓫꓵꓽ ꓫꓬ ꓢꓴ ꓑꓲ-ꓓ ꓛ ꓠꓯ ꓔꓲ ꓒ ꓕꓲ ꓪꓽ ꓛꓱꓼ ꓡ ꓗꓸ ꓠꓯ ꓟꓲꓽ ꓬꓲꓻ ꓡꓳꓸ ꓬꓰˍ ꓟ ꓢ-ꓢꓲ-ꓠ ꓗꓪ ꓪꓴ-ꓢ ꓟꓲꓽ ꓟꓯꓻ ꓠꓹ ꓟ ꓔꓲ ꓒ ꓓꓽ ꓐꓴ ꓠꓬ ꓙꓵꓽ ꓪ ꓖꓴꓽ ꓗꓷꓳ꓿ ꓖꓳ ꓗꓸ ꓠꓯ ꓫꓵꓽ ꓫꓬ ꓢꓴ ꓑꓲ-ꓓ ꓠꓬ ꓬꓲ ꓔꓬ ꓟ ꓢ-ꓢꓲ-ꓠ ꓘꓴꓽ ꓗꓪ ꓢꓳ ꓘꓹ ꓕꓲ ꓘꓹ ꓡꓰ ꓕꓲ ꓘꓹ ꓖꓳ ꓟ ꓡꓰ ꓟꓽ ꓞꓲ ꓢꓳ ꓦꓲ ꓕꓲ ꓦꓲ ꓡꓰ ꓕꓲ ꓦꓲ ꓙꓰ ꓢꓲ ꓠꓬꓲ ꓪꓴ-ꓢ ꓐꓯ ꓘꓶꓽ ꓖꓳ ꓟ ꓡꓰ ꓟꓽ ꓞꓲ ꓠꓻ ꓓꓴ ꓒꓬꓽ ꓓꓴ ꓔꓳꓹ ꓜꓳꓽ ꓔꓬ ꓟ ꓡꓽ ꓞꓳ ꓮꓽ ꓟꓬꓹ ꓔꓯ ꓥ ꓟꓲ ꓠꓻ ꓫꓬꓹ ꓖꓴꓽ ꓠꓲ ꓪꓴ-ꓢ ꓟꓲꓽ ꓮꓽ ꓟꓬꓹ ꓬꓰ ꓢꓴ ꓫꓵꓽ ꓫꓬ ꓢꓴ ꓑꓲ-ꓓ ꓛ ꓠꓯ ꓠꓬ ꓪꓴ-ꓢ ꓟꓲꓽ ꓔꓯ ꓮꓽ ꓟꓬꓹ ꓢꓯꓼ ꓕꓴ ꓢꓴ ꓕꓲ ꓪꓽ ꓟꓲ ꓥꓳ꓿ ꓖꓳ ꓡꓱ ꓥ ꓟ ꓪꓴꓸ ꓠꓬꓲ ꓬꓲ ꓠꓬ 1836 ꓘꓳꓼ ꓕꓯ ꓪꓴ-ꓢ ꓶꓼ ꓓꓳ ꓫꓵꓸ ꓓꓳ ꓚ ꓠꓹ ꓟ ꓐꓱ ꓶ ꓑꓰ-ꓢꓲ-ꓩꓲ ꓬꓲ-ꓡꓳ ꓐꓱ ꓓꓽ ꓒ ꓕꓲ ꓗꓪ ꓙꓳˍ ꓟ ꓟꓴ ꓕꓴ ꓠ ꓐꓯˍ ꓟ ꓟꓴꓽ ꓗꓪ ꓙꓰ ꓢꓲ ꓠꓬꓲ ꓪꓴ-ꓢ ꓐꓯ ꓘꓶꓽ ꓕꓲ ꓧꓪꓹ ꓡꓰ ꓟꓽ ꓑꓯ ꓙꓽ ꓠꓬ ꓢꓴ ꓡ ꓞꓳ ꓮꓽ ꓟꓬꓹ ꓔꓯ ꓪꓴ-ꓢ ꓐꓯ ꓘꓶꓽ ꓚ ꓟꓸ ꓠꓹ ꓟ ꓐꓱ ꓶ ꓝꓮꓲ ꓕꓲ ꓧꓪꓹ ꓙꓰ ꓡꓰ ꓪ꓿ ꓫꓵꓽ ꓫꓬ ꓢꓴ ꓑꓲ-ꓓ ꓛ ꓠꓯ ꓠꓬ ꓟꓴ ꓕꓴ ꓠ ꓟꓴꓽ ꓗꓪ ꓛꓲˍ ꓕꓯ ꓬꓲ ꓠꓬ ꓖꓳ ꓗꓪ ꓫꓸ ꓕꓱˍ ꓟ ꓫꓸ ꓪ ꓘꓶꓽ ꓔꓯ ꓓꓽ ꓪꓴꓸ ꓢꓳ ꓢꓲ ꓠꓬꓲ ꓖꓳ ꓗꓪ ꓔꓬ ꓟ ꓡ ꓞꓳ ꓮꓽ ꓟꓬꓹ ꓔꓯ ꓠꓻ ꓓꓴ ꓛꓬꓽ ꓓꓴ ꓔꓳꓹ ꓜꓳꓽ ꓔꓬ ꓟ ꓡ ꓞꓳ ꓮꓽ ꓟꓬꓹ ꓔꓯ ꓠꓻ ꓫꓬꓹ ꓖꓴꓽ ꓢꓲ ꓠꓬꓲ ꓪꓴ-ꓢ ꓟꓲꓽ ꓔꓯ ꓢꓯꓼ ꓕꓴ ꓙꓰ ꓪ꓿ ꓬꓲ ꓠꓬ ꓖꓳ ꓗꓪ ꓔꓬ ꓟ ꓡ ꓞꓳ ꓮꓽ ꓟꓬꓹ ꓔꓯ ꓪꓴ-ꓢ ꓶꓼ ꓓꓳ ꓫꓴꓸ ꓓꓳ ꓚ ꓟꓸ ꓖꓴ ꓖꓳ ꓟ ꓡꓰ ꓟꓽ ꓞꓲ ꓠꓻ ꓓꓴ ꓒꓬꓽ ꓓꓴ ꓔꓳꓹ ꓜꓳꓽ ꓔꓬ ꓟ ꓡ ꓞꓳ ꓮꓽ ꓟꓬꓹ ꓔꓯ ꓠꓻ ꓫꓬꓹ ꓖꓴꓽˍ ꓟ ꓪꓴꓸ ꓠꓬꓲ ꓪꓴ-ꓢ ꓐꓯ ꓘꓶꓽ ꓮꓽ ꓟꓬꓹ ꓚ ꓢꓲ ꓠꓬꓲ ꓬꓲ ꓠꓬ ꓪꓴ-ꓢ ꓦ ꓡꓱ ꓡ ꓢꓴ ꓮꓽ ꓟꓬꓹ ꓥ ꓟꓲ ꓒꓬꓱꓼ ꓡ ꓝꓲꓳ꓿ ꓖꓳ ꓟ ꓡꓰ ꓟꓽ ꓞꓲ ꓖꓳ ꓗꓪ ꓔꓬ ꓟ ꓡ ꓞꓳ ꓮꓽ ꓟꓬꓹ ꓠꓬ ꓪꓴ-ꓢ ꓔꓯ ꓦ ꓡꓱ ꓡ ꓢꓴ ꓮꓽ ꓟꓬꓹ ꓪꓽ ꓙꓳ ꓡ ꓪ꓿ ꓫꓵꓽ ꓫꓬ ꓢꓴ ꓑꓲ-ꓓ ꓛ ꓠꓯ ꓪꓴ-ꓢ ꓟꓲꓽ ꓬꓰ ꓔꓬ ꓟ ꓟꓳꓻ ꓕꓴ ꓠ ꓐꓯˍ ꓟ ꓟꓴꓽ ꓗꓪ ꓠꓬ ꓓ-ꓪꓴ ꓠꓬ ꓠꓲꓽ ꓔꓯ ꓦ ꓡꓱˍ ꓟ ꓡ ꓞꓳ ꓓꓰꓽ ꓥꓳ꓿ ꓖꓳ ꓗꓸ ꓠꓯ ꓬꓲ ꓪꓴ-ꓢ ꓟꓲꓽ ꓬꓰˍ ꓟ ꓪꓴꓸ ꓠꓬꓲ ꓪꓴ-ꓢ ꓔꓯ ꓦ ꓡꓱ ꓡ ꓢꓴ ꓮꓽ ꓟꓬꓹ ꓥ ꓟꓲ ꓒꓬꓱꓼ ꓡꓺꓳ꓿ ꓪꓴ-ꓢ ꓦ ꓡꓱ ꓡ ꓢꓴ ꓮꓽ ꓟꓬꓹ ꓒꓬꓱꓼ ꓡ ꓟ ꓔꓯ ꓟꓽ ꓠꓲꓹ ꓫꓵˍ ꓟ ꓠꓲꓽ ꓒ ꓓꓽ ꓟ ꓠꓬ ꓫꓵꓽ ꓫꓬ ꓢꓴ ꓑꓲ-ꓓ ꓛ ꓠꓯ ꓔꓯ ꓢꓰꓼ ꓠꓹ ꓟ ꓐꓱ ꓶ ꓚꓳ ꓣꓴ ꓮꓽ ꓟꓬꓹ ꓓꓶꓽ ꓗꓳ꓿ ꓠꓲꓽ ꓒ ꓓꓽ ꓟ ꓠꓬ ꓠꓲꓽ ꓤ ꓦ ꓡꓱˍ ꓟ ꓡ ꓞꓳ ꓮꓽ ꓟꓬꓹ ꓠꓬ ꓪꓴ-ꓢ ꓦ ꓡꓱˍ ꓟ ꓔꓯ ꓟꓽ ꓠꓲꓹ ꓫꓵˍ ꓟ ꓪꓴꓸ ꓠꓬꓲ ꓫꓵꓽ ꓫꓬ ꓢꓴ ꓑꓲ-ꓓ ꓛ ꓠꓯ ꓔꓯ ꓢꓰꓼ ꓠꓹ ꓟ ꓐꓱ ꓶ ꓚꓳ ꓣꓴ ꓮꓽ ꓟꓬꓹ ꓓꓶꓽ ꓗꓳ꓿ ꓖꓳ ꓡꓱ ꓥ ꓟ ꓪꓴꓸ ꓠꓬꓲ AD 1841 ꓘꓳꓼ ꓕꓯ ꓬꓲꓻ ꓡꓳꓽ ꓐꓱ ꓓꓽ ꓒ ꓕꓲ ꓗꓪ ꓙꓳˍ ꓟ ꓟꓳꓻ ꓕꓴ ꓠ ꓐꓯˍ ꓟ ꓟꓴꓽ ꓗꓪ ꓫꓵꓽ ꓫꓬ ꓢꓴ ꓑꓲ-ꓓ ꓛ ꓠꓯ ꓔꓯ ꓠꓲꓽ ꓒ ꓠꓬ ꓬꓲ ꓚꓳ ꓒꓯꓹ ꓐꓴ ꓔꓯ ꓝꓲ ꓢꓲ ꓠꓬꓲ ꓫꓵꓽ ꓫꓬ ꓢꓴ ꓑꓲ-ꓓ ꓛ ꓠꓯ ꓔꓯ ꓞꓳꓹ ꓢꓲ ꓠꓬꓲ ꓢꓰꓼ ꓩꓴ ꓪ꓿ ꓫꓵꓽ ꓫꓬ ꓢꓴ ꓑꓲ-ꓓ ꓛ ꓠꓯ ꓠꓬ ꓬꓲ ꓟꓽ ꓫꓸ ꓟ ꓟꓲꓸ ꓕꓯ ꓕꓲ ꓠꓬꓲ ꓔꓯ ꓫꓵꓽ ꓫꓬ ꓢꓴ ꓑꓲ-ꓓ ꓛ ꓠꓯ ꓠꓬ ꓬꓲ ꓟꓽ ꓫꓸ ꓢꓲꓽ ꓟꓶꓸ ꓕꓯ ꓕꓲ ꓠꓬꓲ ꓗꓪ ꓬꓲ ꓫꓸ ꓕꓱˍ ꓟ ꓠꓬ ꓥꓪ ꓔꓯ ꓢꓰꓼ ꓩꓴ ꓡ ꓥ ꓟꓲ ꓮꓸ ꓫꓵ ꓟꓽ ꓛꓵ꓿ ꓖꓳ ꓡꓱ ꓥ ꓟꓲ ꓕꓱ ꓟꓴꓽ ꓗꓪ ꓡ ꓞꓳ ꓮꓽ ꓟꓬꓹ ꓠꓬ ꓪꓴ-ꓢ ꓔꓯ ꓦ ꓡꓱ ꓢꓴ ꓒꓬꓱꓼ ꓡ ꓕꓯ ꓥꓪ ꓠꓲꓹ ꓘꓪꓽ ꓫꓵ ꓡꓰꓳ ꓐꓰ ꓫꓸ ꓕꓱ ꓗꓷꓳ꓿ ꓫꓵꓽ ꓫꓬ ꓢꓴ ꓑꓲ-ꓓ ꓛ ꓠꓯ ꓔꓯ ꓢꓰꓼ ꓩꓴ ꓗꓸ ꓠꓯ ꓖꓳ ꓟꓴꓽ ꓗꓪ ꓡ ꓞꓳ ꓮꓽ ꓟꓬꓹ ꓠꓬ ꓟꓽ ꓟꓶ ꓫꓵ ꓕꓯ ꓡ ꓞꓳ ꓮꓽ ꓟꓬꓹ ꓠꓬ ꓪꓴ-ꓢ ꓔꓯ ꓦ ꓡꓱ ꓡ ꓢꓴ ꓪꓴ-ꓢ ꓤ ꓠꓱ ꓒꓬꓱꓼ ꓡ ꓪ꓿ ꓖꓳ ꓟ ꓠꓬ ꓫꓵꓽ ꓫꓬ ꓢꓴ ꓑꓲ-ꓓ ꓛ ꓠꓯ ꓪꓴ-ꓢ ꓶꓼ ꓓꓳ ꓫꓵꓹ ꓓꓳ ꓚ ꓠꓽ ꓫꓬꓹ ꓖꓴˍ ꓟ ꓡꓰ ꓐꓰ ꓟꓽ ꓞꓲ ꓪꓴ-ꓢ ꓶꓼ ꓓꓳ ꓫꓵꓹ ꓓꓳ ꓚ ꓟ ꓪꓴꓸ ꓠꓬꓲ ꓪꓴ-ꓢ ꓔꓯ ꓮꓽ ꓟꓬꓹ ꓦ ꓡꓱ ꓡ ꓢꓴ ꓒꓬꓱꓼ ꓡ ꓟ ꓥꓳ꓿ ꓖꓳ ꓟ ꓡꓰ ꓐꓰ ꓣꓳ ꓥ ꓟꓲ ꓣꓳ ꓒ ꓕꓲ ꓗꓪ ꓔꓬ ꓟ ꓬꓲꓼ ꓤ ꓠꓬꓲ ꓤ ꓐꓴ ꓔꓯ ꓪꓴ-ꓢ ꓐꓯ ꓘꓶ ꓚ ꓟꓸ ꓖꓶ ꓬꓲ ꓪꓽ ꓣꓱꓽ ꓬꓰˍ ꓟ ꓔꓯ ꓬꓲꓼ ꓙ ꓔ ꓙ ꓢꓲ ꓠꓬꓲ ꓪꓴ-ꓢ ꓔꓯ ꓘꓳ ꓣꓴˍ ꓟ ꓡ ꓞꓳ ꓒꓬꓱꓼ ꓡ ꓝꓲ ꓡꓯ ꓐꓰ ꓢꓯꓸ ꓖꓶ ꓩꓴ ꓡ ꓥꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿